2028 ꓠꓬꓲ ꓡ 3 ꓠꓬꓲ ꓡ ꓞꓳ ꓐꓴ ꓐꓰ ꓢꓲ ꓡꓳ ꓘꓳ ꓟ ꓙꓵ ꓕꓯ ꓕꓲ ꓒ ꓪ ꓔꓲ ꓡꓰ ꓪ ꓘꓪ ꓟ ꓠꓬ ꓠꓲꓹ ꓟ ꓔꓯ ꓔꓱꓹ ꓔꓱꓹ ꓐꓰ ꓢꓶ ꓠꓹ ꓟ ꓐꓱ ꓟ-ꓔꓲ ꓟ ꓔ ꓟ ꓥ ꓡꓳ ꓐꓰ ꓐꓰ ꓔ ꓡꓳ꓿ ꓪꓴ-ꓢ ꓐꓰ ꓠꓲꓹ ꓞꓹ ꓠꓹ ꓟ ꓢꓰ ꓕꓳ ꓠꓹ ꓟ ꓐꓱ ꓠꓲꓹ ꓟ ꓘꓳ ꓗꓪ ꓐꓰ ꓪ ꓘꓴ ꓠꓹ ꓟ ꓠꓬ ꓮ ꓘꓴ ꓣꓴ ꓚ ꓟ ꓔꓯ ꓐꓰ ꓔ ꓟ ꓥꓳ꓿ ꓪ ꓘꓪ ꓕꓯ ꓠꓴ ꓠꓲꓹ ꓥ ꓟꓲ ꓙꓳ ꓠꓹ ꓟ ꓥ ꓡꓳ꓿ ꓪ ꓘꓪ ꓟ ꓗꓪ ꓐꓰ ꓣꓳ ꓓꓳꓽ ꓙ ꓟ ꓡꓰ ꓟ ꓞꓲ ꓟꓬ ꓠꓬꓲ ꓶ ꓤ ꓫꓵ ꓤ ꓟꓶ ꓟ ꓪꓴ-ꓢ ꓐꓰ ꓠꓲꓹ ꓟ ꓘꓴ ꓗꓪ ꓐꓰ ꓠꓴ ꓞꓹ ꓮ ꓡꓲ ꓢ ꓟ ꓥ ꓡꓳ꓿ ꓢꓲ ꓫꓬ ꓢꓴ ꓐꓴ ꓤ ꓫꓵ ꓟ ꓜꓶ ꓗꓪ ꓮ ꓘꓴ ꓣꓴ ꓚ ꓟ ꓠꓬ ꓪꓴ-ꓢ ꓐꓰ ꓠꓴ ꓞꓹ ꓢꓲ ꓔꓬ ꓟ ꓥꓳ꓿ ꓬꓲ ꓔꓯ ꓙꓵꓻ ꓠꓲꓹ ꓪꓴꓽ ꓟ ꓥ ꓡꓳ꓿ ꓕꓱ ꓟ ꓚꓱꓹ ꓟꓬ ꓠꓬꓲ ꓙꓳ ꓡꓰ ꓠꓬ ꓪꓴ-ꓢ ꓔꓯ ꓟꓬ ꓠꓬꓲ ꓫꓱ ꓗꓷ ꓟ ꓥ ꓡꓳ꓿ ꓟꓲ ꓠꓯ ꓡ ꓞꓳ ꓥ ꓟ ꓪꓴꓸ ꓠꓬꓲ ꓠꓲꓹ ꓟ ꓠꓬꓲ ꓫꓵ ꓗꓷ ꓟ ꓙꓵ ꓕꓯ ꓣꓳ ꓢꓲ ꓟ ꓮꓽ ꓙꓵ ꓠꓬ ꓔꓱꓹ ꓟ ꓡꓰ ꓟ ꓥ꓿ ꓢꓲ ꓫꓬ ꓢꓴ ꓒꓳ-ꓡꓳ ꓡꓰ ꓐꓰ ꓔ ꓟ ꓗꓪ ꓣꓳ ꓬꓲ ꓠꓹ ꓟ ꓔꓯ ꓢꓶ ꓥ ꓟꓲ ꓟ ꓬꓲ ꓛꓬ ꓟ ꓚꓱꓹ ꓮ ꓟꓬ ꓙꓳ ꓡꓳ ꓐꓰ ꓥ ꓡꓳ꓿ ꓪꓴ-ꓢ ꓠꓲꓹ ꓫꓵ ꓟ ꓡꓰ ꓐꓰ ꓮꓽ ꓙꓵ ꓔꓯ ꓛꓳ ꓠꓹ ꓟ ꓠꓬ ꓣꓳ ꓐꓱ ꓥ ꓟꓲ ꓟ ꓢ ꓟ ꓥꓳ꓿ ꓢꓲ ꓫꓬ ꓢꓴ ꓟ-ꓘꓳ ꓕꓳ ꓶ ꓶ ꓓꓳ ꓫꓵ ꓓꓳ ꓗꓪ ꓐꓰ ꓔ ꓟ ꓡꓰ ꓐꓰ ꓢ ꓓꓯ ꓐꓰ ꓪꓴ-ꓢ ꓔꓯ ꓕ ꓥꓳ ꓡꓰ ꓝꓲ ꓟꓲ ꓠꓯ ꓒꓴ ꓫꓵ ꓠꓲꓹ ꓥꓳ ꓢꓴ ꓠꓬ ꓬꓰ-ꓢꓴ ꓔꓯ ꓘꓳ ꓣꓴ ꓟ ꓐ ꓡ꓿ ꓮꓸ ꓫꓵ ꓐꓴ ꓓꓴ ꓐꓯ ꓠꓬ ꓬꓲ ꓠꓯ ꓗꓪ ꓢ ꓓꓯ ꓔꓬ ꓟ ꓐꓴ ꓓꓴ ꓥ ꓡꓳ ꓐꓰ ꓔꓲ ꓒ ꓪ ꓔꓲ ꓡꓰ ꓐꓰ ꓔ ꓡꓳ꓿ ꓢꓲ ꓫꓬ ꓢꓴ ꓟ-ꓕꓲ ꓕꓳ ꓶ ꓶ ꓓꓳ ꓫꓵ ꓓꓳ ꓗꓪ ꓥ ꓟꓲ ꓐꓳ ꓢ ꓔꓬ ꓢ ꓢꓴ ꓞꓳ ꓡꓱ ꓕꓲ ꓣꓳ ꓠꓬ ꓟꓲ ꓠꓯ ꓒꓴ ꓫꓵ ꓔꓯ ꓠꓲꓹ ꓥꓪ ꓟ ꓐꓴ ꓓꓴ ꓬꓰ-ꓢꓴ ꓠꓯ ꓗꓪ ꓛꓳ ꓠꓹ ꓟ ꓐꓴ ꓘꓪ ꓕꓯ ꓠꓲꓹ ꓟ ꓫꓵ ꓐꓰ ꓐꓰ ꓢꓲ ꓓꓳ ꓙꓰ ꓟ ꓥꓳ꓿ ꓕꓱ ꓟ ꓠꓬ ꓪꓴ-ꓢ ꓐꓰ ꓶ ꓡꓰ ꓟ ꓥ ꓡꓳ꓿ ꓪ ꓘꓪ ꓟ ꓠꓬ ꓕꓱ ꓟ ꓙ ꓟ ꓚꓱꓹ ꓗꓪ ꓐꓰ ꓗꓳ ꓙꓰ ꓠꓹ ꓟ ꓟꓶ ꓡꓰ ꓠꓹ ꓟ ꓪꓴ-ꓢ ꓐꓰ ꓠꓴ ꓞꓹ ꓡꓰ ꓝꓲ ꓟ ꓥ ꓡꓳ ꓐꓰ ꓔꓲ ꓒ ꓪ ꓔꓲ ꓡꓰ ꓢꓯꓼ ꓗꓷ ꓟ ꓥ ꓡꓳ꓿